ꓠꓯꓸ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ 24 ꓠꓬꓲ 8 ꓦ ꓠꓽ ꓠꓬꓲ ꓗꓪ ꓠꓬ ꓠꓬꓲ ꓠꓬꓲ ꓠꓬ ꓜꓲꓽ ꓫꓬ ꓢꓴ ꓐ-ꓕ-ꓡꓳ-ꓟꓲ ꓐꓯ ꓟ ꓠ-ꓕ-ꓠ ꓑꓮꓲ ꓦ ꓠꓬꓲ ꓥ ꓡꓳ꓿ ꓠꓬꓲ ꓠꓬ ꓝꓲ ꓓꓴ ꓐꓴ 12 ꓣꓳ ꓗꓪ ꓟ ꓕꓲ ꓣꓳ ꓟꓲ ꓥ ꓡꓳ꓿ ꓢꓲ ꓒꓽ ꓬꓰ-ꓢꓴ ꓠꓬ ꓬꓲ ꓔꓯ ꓮ ꓡꓲ ꓐꓰ ꓘꓴꓻ ꓐꓯ ꓟ ꓠꓬꓲ ꓠꓬꓲ ꓣꓳ ꓬꓳ-ꓦ ꓕꓳ ꓶ 1 ꓕꓱ 45 ꓝꓲꓸ ꓗꓪ ꓐꓰ 51 ꓝꓲꓸ ꓗꓪ ꓞꓲ ꓣꓳ ꓐ ꓙꓽ ꓪ ꓡꓳ꓿ ꓒꓲ-ꓡꓲ ꓡꓰ ꓠ-ꓕ-ꓠ-ꓯ ꓔꓯ ꓢꓲ ꓒꓽ ꓬꓰ-ꓢꓴ ꓚꓬ ꓗꓪ ꓧꓳꓽ ꓔꓯ ꓙꓰ ꓖꓶˍ ꓟ ꓝꓮꓲ ꓢꓲ ꓒꓽ ꓬꓰ-ꓢꓴ ꓡꓰ ꓠ-ꓕ-ꓠ-ꓯ ꓔꓯ ꓮ ꓡꓲ ꓐꓰ ꓘꓴꓻ ꓟ ꓣꓳ ꓟꓸ ꓟꓲ ꓗꓪ ꓣꓳ ꓐ ꓙꓽ ꓪ ꓡꓳ꓿ ꓖꓳ ꓡꓱ ꓠꓬꓲ ꓣꓳ ꓓꓵꓽ ꓙꓽ ꓠꓬꓲˍ ꓕꓯ ꓝꓲ ꓓꓴ ꓐꓴ 12 ꓣꓳ ꓟ ꓮꓽ ꓙꓵ ꓡꓱꓸ ꓠꓬ ꓢꓲ ꓒꓽ ꓬꓰ-ꓢꓴ ꓐꓱ ꓶ ꓬꓲ ꓫꓴꓽ ꓧꓳꓸ ꓖꓶ ꓢꓴ ꓡꓰ ꓥꓳ꓿ ꓝꓲ ꓫꓬ ꓢꓴ ꓬꓳ-� ꓝꓴꓸ ꓗꓳꓸ ꓙꓰ ꓠꓬ ꓠꓱꓸ ꓐꓯꓼ ꓮꓽ ꓙꓵ ꓢꓴ ꓠꓬ ꓢꓲ ꓒꓽ ꓬꓰ-ꓢꓴ ꓐꓱ ꓶ ꓫꓵꓻ ꓘꓹ ꓟ ꓟꓶ ꓢꓴ꓾ ꓢꓲ ꓒꓽ ꓬꓰ-ꓢꓴ ꓐꓱ ꓶ ꓫꓰꓼ ꓗꓷ ꓟ ꓟꓶ ꓢꓴ ꓡꓰ ꓥ ꓡꓳ꓿ ꓬꓲ ꓪꓽ ꓠꓬ ꓟꓲ ꓠꓯ ꓗꓪ ꓔꓬ ꓕꓯ ꓢꓷꓸ ꓠꓲꓹ ꓜꓳ ꓒ ꓟꓲ ꓟꓽ ꓥ꓿ ꓬꓲ ꓪꓽ ꓚꓳ ꓡꓳ ꓚꓳ ꓫꓵ ꓐꓴ ꓟ ꓢꓷꓸ ꓠꓲꓹ ꓜꓳ ꓒ ꓡꓰ ꓐꓰ ꓝꓮꓲ ꓒꓴ ꓫꓵ ꓜꓳ ꓒ ꓡꓰ ꓐꓰ ꓟꓲ ꓟꓽ ꓥ꓿ ꓮꓸ ꓫꓵ ꓬꓰ ꓟꓽ ꓗꓴꓸ ꓟ ꓮꓸ ꓫꓵ ꓟꓲ ꓢꓷꓸ ꓠꓲꓹ ꓟꓬꓱꓽ ꓬꓰ ꓤ ꓟꓽ ꓗꓴꓸ ꓟ ꓥꓪꓸ ꓠꓸ ꓢꓴ ꓥꓪꓸ ꓠꓸ ꓒ ꓡꓰ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓬꓲ ꓪꓽ ꓔꓯ ꓣꓱꓽˍ ꓕꓯ ꓬꓲ ꓪꓽ ꓠꓬ ꓜꓲꓻ ꓓꓴ ꓟꓬꓱꓽ ꓓꓵꓽ ꓙꓽ ꓮ ꓓꓴ ꓟꓬꓱꓽ ꓮꓽ ꓟꓬꓹ ꓬꓰ ꓘꓴˍ ꓟ ꓣꓳ ꓢꓲ ꓪꓽ ꓓꓻˍ ꓡꓳ꓿ ꓣꓳ ꓟꓲ ꓠꓯ ꓕꓱ ꓟ ꓗꓪ ꓠꓬ ꓮꓸ ꓫꓵ ꓑꓶꓸ ꓓꓴ ꓫꓸ ꓔꓬ ꓡ꓿ ꓟꓲ ꓠꓯ ꓕꓱ ꓟ ꓗꓪ ꓠꓬ ꓣꓳ ꓮꓸ ꓫꓵ ꓑꓶꓸ ꓓꓴ ꓞꓳ ꓙꓳ ꓔꓬ ꓡ꓿ ꓮꓸ ꓫꓵ ꓑꓶꓸ ꓓꓴ ꓒꓬꓱꓽ ꓟꓬꓱ ꓡ ꓡ ꓐꓯ ꓟ ꓣꓳ ꓡꓱꓽ ꓙꓽ ꓠꓬꓲˍ ꓕꓯ ꓝꓲ ꓓꓴ ꓐꓴ ꓬꓲ ꓪꓽ ꓐꓴ ꓤꓲ ꓔꓯ ꓡꓳꓸ ꓠꓬꓲˍ ꓕꓯ ꓠꓬ ꓫꓬꓽ ꓫꓬꓽ ꓡꓰ ꓟꓳꓻ ꓓꓻˍ ꓡꓳ꓿ ꓮꓽ ꓠꓱ ꓕꓯ ꓪ ꓔꓲ ꓕꓲ ꓣꓳ ꓙꓳˍ ꓡꓳ꓿ ꓬꓲ ꓠꓬ ꓟꓲ ꓠꓯ ꓗꓪ ꓙꓳˍ ꓔꓯ ꓑꓳꓸ ꓟ ꓚ ꓟꓲꓽ ꓢꓷꓸ ꓠꓲꓹ ꓫꓵˍ ꓟ ꓑꓶꓸ ꓓꓴ ꓬꓲ ꓢꓷꓸ ꓠꓲꓹ ꓜꓳ ꓒ ꓐꓴ ꓔꓯ ꓕꓳ ꓐꓳ ꓝꓲˍ ꓡꓳ꓿ ꓬꓲ ꓢꓷꓸ ꓠꓲꓹ ꓜꓳ ꓒ ꓐꓴ ꓠꓬ ꓟꓲ ꓠꓯ ꓗꓪ ꓮꓽ ꓠꓱ ꓕꓯ ꓡꓰ ꓒꓬꓱꓽ ꓗꓳꓸ ꓡ ꓟ ꓚ ꓟꓲꓽ ꓮꓽ ꓙꓵ ꓔꓯ ꓐꓳˍ ꓕꓯ ꓠꓬ ꓕꓳ ꓑꓶꓽ ꓗꓷ ꓖꓴ ꓟꓽ ꓙꓳ ꓠ ꓞꓲ ꓟꓬꓽˍ ꓟ ꓑꓶꓸ ꓓꓴ ꓪ ꓔꓲ ꓒ ꓠꓬ ꓘꓶꓸ ꓠꓲꓹ ꓟ ꓢꓸ ꓡꓰ ꓢꓲ ꓮ ꓡꓲ ꓥ ꓡ꓿ ꓟꓲ ꓠꓯ ꓗꓪ ꓠꓬ ꓢꓷꓸ ꓠꓲꓹ ꓐꓯ ꓟ ꓢꓳ ꓖꓴ ꓟꓽ ꓓ ꓡ ꓮ ꓡꓲ ꓥ ꓡ ꓐꓰ ꓓꓵꓽ ꓙꓽ ꓔꓬ ꓡꓳ꓿ ꓖꓳ ꓕꓯ ꓬꓲ ꓪꓽ ꓗꓪ ꓟ ꓕꓲ ꓣꓳ ꓡꓰ ꓪ ꓔꓲꓳ ꓠꓴ ꓢꓷꓸ ꓠꓲꓹ ꓫꓵˍ ꓟ ꓢꓷꓸ ꓠꓲꓹ ꓥꓪ ꓠꓴ ꓔꓯ ꓖꓶ ꓥꓪ ꓐꓳ ꓔ ꓟ ꓠꓴ ꓔꓯ ꓟꓸ ꓖꓶˍ ꓥꓳ ꓐꓰ ꓟꓸ ꓖꓶˍ ꓕꓯ ꓪ ꓔꓲ ꓠꓬ ꓬꓲ ꓡꓲ ꓖꓶ ꓩꓴ ꓡ ꓟ ꓔꓯ ꓡꓳꓸ ꓠꓬꓲˍ ꓕꓯ ꓛꓳꓽ ꓠꓬꓲˍ ꓕꓯ ꓞꓳ ꓤ ꓠꓬ ꓒꓬꓱꓽ ꓟꓳꓻ ꓡ ꓡꓳ꓿ ꓞꓳ ꓤ ꓠꓬ ꓫꓸ ꓔꓬ ꓡꓳ꓿ ꓞꓳ ꓤ ꓠꓬ ꓫꓵꓻ ꓡꓳ ꓐꓰ ꓕꓳ ꓶ ꓢ ꓚ ꓐꓳ ꓔ ꓟ ꓔꓯ ꓟꓳꓻˍ ꓡꓳ꓿ ꓕꓳ ꓶ ꓢ ꓚ ꓕꓱ ꓟ ꓠꓬ ꓚ ꓟꓲꓽ ꓥ ꓕ ꓑꓳꓸ ꓗꓪ ꓐꓲ ꓜꓲꓼ ꓡꓰˍ ꓟ ꓥ ꓡꓳ꓿ ꓮ ꓡꓲ ꓫꓵꓽ ꓡ ꓞꓳ ꓕꓲ ꓣꓳ ꓥ ꓟꓲ ꓒꓬꓱꓽ ꓟꓳꓻ ꓡ ꓪ ꓡꓳ꓿ ꓝꓮꓲ ꓫꓸ ꓓꓻ ꓡꓳ꓿ ꓝꓮꓲ ꓫꓵꓻ ꓥꓳ꓿ ꓕꓱ ꓟ ꓠꓬ ꓕꓳ ꓶ ꓕꓲ ꓢ ꓚ ꓟ ꓠꓬ ꓮꓽ ꓟ ꓥ ꓟꓲ ꓔꓷꓹ ꓡꓲ ꓶ ꓟꓽ ꓓ꓿ ꓖꓳ ꓡꓱ ꓠꓬꓲ ꓪ ꓔꓲ ꓒ ꓖꓳ ꓟ ꓠꓬ ꓮꓽ ꓘꓶꓸ ꓠꓲꓹ ꓧꓳꓹ ꓡꓰ ꓢꓲ ꓮꓽ ꓘꓶꓸ ꓗꓹ ꓞꓲ ꓡꓰ ꓢꓲ ꓥ ꓐꓷ ꓟꓲ ꓠꓯ ꓕꓱ ꓟ ꓗꓪ ꓠꓬ ꓫꓸ ꓡ ꓝꓲ ꓙꓳ ꓥꓳ꓾ ꓫꓵꓻ ꓝꓲ ꓙꓳ ꓥꓳ ꓐꓯ ꓟ ꓬꓲ ꓢꓷꓸ ꓡꓰ ꓢꓲ ꓠꓬꓲ ꓖꓳ ꓕꓲ ꓣꓳ ꓟ ꓔꓯ ꓡꓯꓼ ꓪ ꓮꓽ ꓟꓬꓹ ꓖꓶˍ ꓟ ꓟꓸ ꓟꓲ ꓜꓳ ꓗꓪ ꓡꓳ꓿ ꓖꓳ ꓡꓱ ꓠꓬꓲ ꓣꓳ ꓤꓲ ꓗꓪ ꓥ ꓟꓲ ꓠꓴ ꓠꓬ ꓢꓷꓸ ꓠꓲꓹ ꓮ ꓡꓲ ꓟꓬ ꓞꓲ ꓢꓷꓸˍ ꓡ꓾ ꓠꓴ ꓠꓬ ꓒꓴ ꓫꓵ ꓮ ꓡꓲ ꓟꓬ ꓞꓲ ꓙꓳˍ ꓡ꓾ ꓠꓴ ꓠꓬ ꓮꓸ ꓫꓵ ꓮ ꓡꓲ ꓟꓬ ꓞꓲ ꓬꓰ ꓗꓴꓸ ꓡ ꓐꓯ ꓟ ꓠꓬ ꓪꓴ-ꓢ ꓠꓴ ꓔꓯ ꓟꓽ ꓠ ꓠꓬꓲ꓿ ꓖꓳ ꓡꓱ ꓥ ꓟꓲ ꓠꓴ ꓠꓬ ꓠꓴ ꓢꓷꓸˍ ꓟ ꓡꓰ ꓞꓲ ꓮ ꓡꓲ ꓞꓳ ꓫꓴꓽ ꓖꓶˍ ꓐꓯ ꓟ ꓠ ꓠꓬꓲˍ ꓟ ꓠꓬ ꓪꓴ-ꓢ ꓶꓻ ꓥ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓫꓴꓽ ꓔꓬ ꓕꓯ ꓮ ꓕꓯˍ ꓟꓲ ꓠꓲꓹ ꓟ ꓠꓯꓸꓼ ꓗꓪ ꓗꓶꓸ ꓔ ꓠꓹ ꓟ ꓠꓬ ꓣꓳ ꓢꓷꓸˍ ꓟ ꓕꓲ ꓒꓳꓹ ꓔꓯ ꓟꓳꓸ ꓞꓳ ꓫꓴꓽ ꓠꓹ ꓟ ꓬꓳꓸ ꓛꓰˍ ꓡꓳ꓿ ꓣꓳ ꓠꓬ ꓕꓳ ꓶ ꓥꓪꓽ ꓔ ꓢꓷꓸˍ ꓐꓯ ꓠꓬ ꓥꓪꓽ ꓔ ꓢꓷꓸˍ ꓡꓰ ꓞꓲ ꓣꓳ ꓮ ꓡꓲ ꓢꓲ ꓮ ꓡꓲ ꓞꓲ ꓞꓳ ꓓꓴ ꓠꓹ ꓟ ꓬꓳꓸ ꓛꓰˍ ꓡꓳ꓿ ꓠꓬꓲꓸ ꓠꓬꓲ ꓟꓸ ꓟꓲ ꓗꓪ ꓣꓳ ꓐ ꓤꓹ ꓟ ꓠꓬ ꓠ-ꓔ-ꓠꓯꓼ ꓠꓬ ꓢꓲ ꓒꓽ ꓬꓰ-ꓢꓴ ꓬꓲ ꓔꓯ ꓘꓴꓻˍ ꓕꓯ ꓬꓲ ꓠꓬ ꓬꓲ ꓙꓳˍ ꓟ ꓮꓽ ꓙꓵ ꓢꓲ ꓒꓽ ꓬꓰ-ꓢꓴ ꓔꓯ ꓖꓶ ꓗꓷ ꓢꓲ ꓢꓲ ꓒꓽ ꓬꓰ-ꓢꓴ ꓗꓸ ꓠꓬ ꓬꓲ ꓜꓲ ꓔꓯ ꓖꓶ ꓢꓲ ꓖꓼˍ ꓟ ꓣꓳ ꓢꓷꓸ ꓪ ꓓꓻˍ ꓡꓳ꓿ ꓖꓳ ꓡꓱ ꓠꓬꓲ ꓣꓳ ꓕꓱ ꓟꓲ ꓠꓯ ꓕꓱ ꓟ ꓗꓪ ꓞꓳ ꓫꓵꓽ ꓙꓬ ꓕꓯ ꓮ ꓟꓶ ꓠꓬ ꓣꓳ ꓕꓳ ꓶ ꓠꓬꓲ ꓚ ꓘꓴꓽ ꓗꓪ ꓔꓬ ꓡꓳ꓿ ꓣꓳ ꓠꓬ ꓦꓵꓻ ꓡꓳ꓿ ꓣꓳ ꓠꓬ ꓫꓸ ꓓ ꓡꓳ꓿ ꓕꓳ ꓶ ꓝꓮꓲ ꓕꓲ ꓚ ꓡꓰ ꓞꓹ ꓡꓳ꓿ ꓮ ꓟꓶ ꓫꓵꓻ ꓠꓬ ꓣꓳ ꓥ ꓟꓲ ꓫꓵꓻ ꓥꓳ꓿ ꓖꓳ ꓡꓱ ꓠꓬꓲ ꓕꓲ ꓕꓳ ꓶ ꓢ ꓚ ꓟꓽ ꓐꓲ ꓕꓯ ꓣꓳ ꓠꓬ ꓟꓲ ꓠꓯ ꓕꓱ ꓟ ꓐꓱ ꓶ ꓝꓮꓲ ꓚꓳ ꓡꓳ ꓫꓵ ꓚꓳ ꓫꓵ ꓐꓱ ꓶ ꓮꓸ ꓫꓵ ꓬꓰ ꓶ ꓠꓽ ꓟ ꓓꓵꓽ ꓙꓽ ꓔ ꓡ꓿ ꓖꓳ ꓡꓱ ꓠꓬꓲ ꓪꓴ-ꓢ ꓠꓬ ꓣꓳ ꓔꓯ ꓕꓲ ꓙꓬ ꓔꓬ ꓡꓳ꓿ ꓥꓪ ꓔꓯ ꓠꓲꓹ ꓠꓵ ꓚꓳ ꓡꓳ ꓚꓳ ꓫꓵ ꓐꓴ ꓔꓯˍ ꓟꓲ ꓠꓲꓹ ꓠꓵ ꓐꓯ ꓟ ꓐꓯ ꓘꓶ ꓔꓯ ꓣꓳ ꓕꓲ ꓠꓬꓲ ꓕꓲ ꓠꓬꓲ ꓞꓳ ꓫꓴ ꓠꓹ ꓟ ꓥ ꓡꓳ꓿ ꓖꓳ ꓡꓱ ꓠꓬꓲ ꓮ ꓟꓶ ꓟ ꓦꓬꓼ ꓠꓬꓲ ꓮ ꓗꓶꓸ ꓢ ꓙꓬ ꓟ ꓦꓬꓼ ꓠꓬꓲ ꓗꓪ ꓠꓬ ꓣꓳ ꓪꓴ-ꓢ ꓐꓯ ꓘꓶ ꓔꓯ ꓮ ꓡꓲ ꓐꓰ ꓞꓳ ꓫꓴ ꓐ ꓡ ꓡ꓿ ꓚꓳ ꓡꓳ ꓚꓳ ꓫꓵ ꓗꓪ ꓢ ꓢꓴ ꓟꓶ ꓢꓴ ꓔꓯ ꓟꓽ ꓟꓳꓻ ꓟꓳꓻ ꓬꓰ ꓗꓷ ꓡ꓿ ꓝꓮꓲ ꓪꓴ-ꓢ ꓔꓯ ꓥ ꓟꓲ ꓠꓴ ꓞꓳ ꓢꓴ ꓔꓯ ꓥ ꓟꓲ ꓣꓳ ꓮ ꓡꓲ ꓐꓰ ꓠꓲꓹ ꓟ ꓠꓯꓸꓼ ꓗꓪ ꓮ ꓡꓲ ꓐꓰ ꓓꓻ ꓢꓲ ꓞꓳ ꓫꓴ ꓔꓬ ꓡ꓿ ꓤꓲ ꓔꓯ ꓒꓵꓽ ꓗ ꓟꓽ ꓚꓲ ꓚꓲ ꓮ ꓔꓳ ꓔꓳ ꓞꓳ ꓫꓴ ꓔꓬ ꓡ ꓐꓯ ꓟ ꓬꓲ ꓠꓬꓲ ꓖꓳ ꓣꓳ ꓔꓯ ꓝꓮꓲ ꓕꓲ ꓧꓪ ꓓꓵꓽ ꓙꓽ ꓠꓲꓹ ꓚ ꓟ ꓥ ꓡꓳ꓿ ꓝꓲ ꓓꓴ ꓐꓴ ꓮꓽ ꓙꓵ ꓞꓲ ꓠꓬꓲ ꓣꓳ ꓝꓲ ꓠꓬ ꓢꓲ ꓒꓽ ꓬꓰ-ꓢꓴ ꓐꓱ ꓶ ꓫꓬꓼ ꓟꓬ ꓖꓶ ꓗꓷ ꓡꓳ꓿ ꓜꓲꓻ ꓟ ꓐꓱ ꓶ ꓫꓬꓼ ꓟꓬ ꓖꓶ ꓗꓷꓳ꓿ ꓣꓳ ꓠꓬ ꓬꓲ ꓪꓽ ꓡꓰ ꓐꓰ ꓫꓬꓼ ꓟꓬ ꓖꓶ ꓟꓽ ꓐ ꓡ ꓥ ꓟꓲ ꓕꓲ ꓠꓬꓲ ꓕꓲ ꓠꓬꓲ ꓣꓳ ꓬꓲ ꓐ ꓡ ꓕ ꓑꓳꓸ ꓬꓲ ꓢꓲ ꓠꓬꓲ ꓪꓴ-ꓢ ꓔꓯ ꓝꓮꓲ ꓚꓳ ꓡꓳ ꓞꓳ ꓫꓵꓽ ꓐꓴ ꓔꓯ ꓣꓳ ꓡꓯꓼ ꓒꓯꓹ ꓛꓱ ꓔꓴ ꓘꓳ ꓠꓹ ꓟ ꓣꓳ ꓫꓬꓼ ꓕꓲ ꓡꓯꓹ ꓐꓰ ꓠꓬꓲꓸ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓔꓬ ꓟ ꓥ ꓡꓳ꓿ ꓮꓽ ꓙꓵ ꓢꓲ ꓔꓯ ꓢ ꓟꓴ꓿